ꓙꓵ ꓢꓴ ꓧꓪ ꓧꓪ ꓠꓬꓲꓸ ꓠꓬꓲ ꓟꓽ ꓓꓳꓽ ꓔꓯ ꓮ ꓪꓵ ꓬꓰ ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓵ ꓕꓲ ꓠꓬ ꓪ-ꓔꓲ-ꓗꓷ ꓠꓬ ꓬꓴ-ꓗꓷ-ꓣꓷ ꓗꓴꓷꓼ ꓐꓱ ꓶ ꓙꓰ ꓝꓲꓸ ꓕꓯ ꓖꓪ ꓓꓴ ꓐꓯ ꓞꓲ ꓒ ꓮ ꓡꓳ ꓔꓬ ꓟ ꓓꓳ꓿ ꓓꓳꓽ ꓫꓵ ꓠꓬꓲ ꓠꓬ ꓮꓳ ꓡ ꓮꓽ ꓢ ꓐꓲ ꓩꓴ ꓣꓳ ꓐꓴ ꓓꓶ ꓡꓲ ꓧꓳ ꓓꓴ ꓬꓰ ꓟ ꓓꓳ꓿ ꓓꓳꓽ ꓫꓵ ꓢ ꓠꓬ ꓢꓲ ꓔꓴꓲ ꓡꓳ ꓒꓱ ꓐ ꓢ ꓞꓳ ꓘꓹ ꓐꓶ ꓓꓴ ꓬꓲꓻ ꓙꓰ ꓡꓳ ꓗꓪ ꓤ ꓑꓸ ꓤ ꓠꓬꓲ ꓣꓳ ꓫꓵ ꓟꓳ ꓔꓯ ꓟꓳꓻ ꓟ ꓓꓳ꓿ ꓓꓳꓽ ꓫꓵ ꓕꓲ ꓔꓯ ꓝꓸ ꓢꓷ ꓐꓯ ꓐꓶ ꓩꓴ ꓡ ꓥꓳ꓿ ꓪ-ꓔꓲ-ꓗꓷ ꓠꓬ ꓬꓴ-ꓗꓷ-ꓣꓷ ꓗꓴꓷꓼ ꓐꓱ ꓶ ꓙꓰ ꓝꓲꓸ ꓕꓯ ꓖꓪ ꓓꓴ ꓐꓱ ꓞꓲ ꓒ ꓮ ꓡꓳ ꓔꓬ ꓟ ꓓꓳ꓿ ꓔꓲ ꓒ ꓪ ꓔꓲ ꓩ-ꓣ-ꓢꓲ ꓡꓰ ꓫꓱꓸ ꓤ ꓟ ꓟꓬꓱꓽ ꓔꓯ ꓪꓴꓸ ꓓꓴ ꓣꓱꓽ ꓟ ꓔꓲ ꓒ ꓓꓽ ꓗ-ꓓꓲ-ꓠꓯ ꓗꓪ ꓐꓰ ꓕꓲ ꓟꓲ ꓠꓯ ꓡꓱꓸ ꓗꓪ ꓔꓬ ꓟ ꓗ-ꓕꓳ-ꓡꓲ ꓢ-ꓢ-ꓠ ꓐꓴ ꓮꓽ ꓙꓵ ꓔꓯ ꓶꓻ ꓓꓰ ꓘꓶ ꓕꓳ ꓶ ꓐꓳ ꓩꓴ ꓡ ꓡꓳ ꓐꓰ ꓢꓷ ꓪ ꓡꓳ꓿ ꓕꓳ ꓶ ꓗꓪ ꓠꓬ ꓣꓴ-ꓫꓬ ꓗꓴꓷꓼ ꓡꓰ ꓬꓴ-ꓗꓷ-ꓣꓷ ꓗꓴꓷꓼ ꓔꓯ ꓟꓯꓼ ꓢꓰꓼ ꓡ ꓟ ꓑꓶꓸ ꓓꓴ ꓤ ꓓꓴ ꓫꓸ ꓖꓪ ꓓꓴ ꓫꓸ ꓔ ꓟ ꓪꓴꓸ ꓠꓬꓲ ꓙꓰ ꓝꓲꓸ ꓕꓯ ꓖꓪ ꓓꓴ ꓐꓯ ꓞꓲ ꓒ ꓮ ꓡꓳ ꓬꓲꓻ ꓙ ꓠꓹ ꓟ ꓐꓳ ꓔ ꓟ ꓥ ꓡꓳ꓿ ꓔꓲ ꓒ ꓓꓽ ꓗ-ꓓꓲ-ꓠꓯ ꓡꓰ ꓬꓴ-ꓗꓷ-ꓣꓷ ꓑ ꓫꓬꓼ ꓐꓴ ꓔꓯ ꓬꓲꓻ ꓙ ꓐ ꓡ ꓢꓴ ꓠꓬ ꓪ-ꓔꓲ-ꓗꓷ ꓣꓳ ꓗꓪ ꓙꓰ ꓢꓲ ꓬꓲꓻ ꓙ ꓐ ꓡ ꓡꓳ ꓐꓰ ꓐꓯ ꓡꓳ꓿ ꓘꓳ ꓣꓴ ꓟꓶ ꓟ ꓡꓲ ꓫꓴ ꓮꓽ ꓙꓵ ꓔꓯ ꓠꓬ ꓬꓴ-ꓗꓷ-ꓣꓷ ꓑ ꓫꓬꓼ ꓐꓴ ꓐꓱ ꓶ ꓞꓹ ꓞꓹ ꓡꓲ ꓘꓪ ꓩꓴ ꓓꓴ ꓥ ꓡꓳ ꓐꓰ ꓢꓷ ꓪ ꓡꓳ꓿ ꓔꓲ ꓒ ꓪ ꓔꓲ ꓩ-ꓣ-ꓢꓲ ꓡꓰ ꓬꓴ-ꓗꓷ-ꓣꓷ ꓑ ꓫꓬꓼ ꓐꓴ ꓐꓱ ꓶ ꓡꓲ ꓫꓴ ꓖꓶ ꓟ ꓕꓳ ꓠꓽ ꓙꓲ ꓟꓳ ꓓꓳ ꓔꓯ ꓥ ꓟꓲ ꓡꓳꓹ ꓬꓲ ꓟ ꓕꓲ ꓙꓵꓹ ꓗꓪ ꓬꓴ-ꓗꓷ-ꓣꓷ ꓑ ꓫꓬꓼ ꓐꓴ ꓐꓱ ꓶ ꓖꓶ ꓪ ꓡꓰ ꓐꓰ ꓢꓷ ꓪ ꓡꓳ꓿ ꓓꓳꓽ ꓫꓵ ꓠꓬꓲ ꓔꓯ ꓝꓸ ꓢꓷ ꓐꓯ ꓐꓶ ꓩꓴ ꓡ ꓥꓳ꓿ ꓮꓳ ꓡ ꓮꓽ ꓢ ꓐꓲ ꓩꓴ ꓣꓳ ꓐꓴ ꓓꓶ ꓡꓲ ꓧꓳ ꓓꓴ ꓬꓰ ꓟ ꓓꓳ꓿ ꓮꓳ ꓡ ꓮꓽ ꓢ ꓐꓲ ꓩꓴ ꓣꓳ ꓠꓬ 2013 ꓘꓳꓼ 1 ꓦ ꓟ 13 ꓠꓬꓲ ꓕꓯ ꓐꓽ ꓗꓸ ꓗꓪ ꓓꓶ ꓡꓲ ꓧꓳ ꓓꓴ ꓥ ꓡꓳ ꓐꓰ MMA ꓓꓳ ꓗꓪ ꓐꓰ ꓢꓷ ꓙ ꓟꓳ ꓙ ꓩꓴ ꓡ ꓡꓳ꓿ ꓗꓳꓸ ꓗꓷ ꓟ 12 ꓦ ꓟ 7 ꓠꓬꓲ ꓗꓪ ꓓꓶ ꓡꓲ ꓧꓳ ꓠꓹ ꓟ ꓕꓳ ꓶ ꓐꓳ ꓔꓲ ꓡꓰ ꓓꓴ ꓢ ꓗꓷ ꓐꓰ ꓮꓳ ꓡ ꓮꓽ ꓢ ꓡꓰ ꓐꓯ ꓡꓳ ꓐꓰ ꓢꓷ ꓪ ꓡꓳ꓿ ꓩꓴ ꓣꓳ ꓠꓬ ꓧꓶ ꓒ ꓥ ꓢꓲ ꓣꓴ-ꓫꓬ ꓒ ꓐꓯ ꓓꓵ ꓫꓵ ꓐꓰ ꓣ-ꓠꓲ-ꓬ ꓔꓯ ꓞꓳ ꓡꓰ ꓔ ꓢꓴ ꓥ ꓡꓳ ꓐꓰ ꓢꓷ ꓪ ꓡꓳ꓿ 37 ꓘꓳꓼ ꓡꓳꓸ ꓟ ꓮꓳ ꓡ ꓠꓬ ꓡꓳꓹ ꓬꓲ ꓟ ꓕꓲ ꓙꓵꓹ ꓕꓯ ꓞꓳ ꓡꓰ ꓟ ꓛꓬꓻ ꓐꓲ ꓬꓰ ꓡꓲ ꓫꓴ ꓔꓯ ꓣꓳ ꓠꓹ ꓟ ꓥ ꓡꓳ ꓐꓰ ꓐꓯ ꓡꓳ꓿ ꓓꓳꓽ ꓓꓳꓽ ꓫꓵꓽ ꓢ ꓔꓯ ꓝꓸ ꓢꓷꓸ ꓐꓯ ꓑꓶ ꓩꓴ ꓡ ꓥꓳ꓿ ꓢꓲ ꓓꓴꓽ ꓡꓳ ꓒꓱ ꓐꓽ ꓢ ꓞꓳ ꓘꓹ ꓐꓶ ꓓꓴ ꓬꓲꓻ ꓙꓰ ꓡꓳ ꓗꓪ ꓤ ꓑꓸ ꓤ ꓠꓬꓲꓽ ꓣꓳ ꓫꓵꓻ ꓟꓳꓻ ꓔꓯ ꓟꓳꓻˍ ꓟ ꓓꓳ꓿ ꓬꓲꓻ ꓘꓹ ꓗꓴꓷꓼ ꓫꓴ ꓢꓲ ꓓꓴꓽ ꓡꓳ ꓒꓱ ꓐꓽ ꓢ ꓞꓳ ꓘꓹ ꓐꓶ ꓓꓴ ꓬꓲꓻ ꓙꓰ ꓡꓳ ꓗꓪ ꓡꓳꓹ ꓬꓲ ꓟ 2022 ꓘꓳꓼ 12 ꓦ ꓟ 12 ꓠꓬꓲ ꓕꓯ ꓤ ꓑꓸ ꓤ ꓠꓬꓲꓽ ꓣꓳ ꓫꓵꓻ ꓟꓳꓻ ꓔꓯ ꓡꓳꓸ ꓟꓳꓻ ꓐꓰ ꓞꓳ ꓘꓹ ꓗꓪ ꓟ ꓞꓳ ꓪꓴꓽ ꓕꓲ ꓣꓳ ꓡꓰ ꓐꓯˍ ꓡꓳ ꓐꓰ ꓢꓷ ꓪ ꓡꓳ꓿ ꓫꓵꓻ ꓡꓰ ꓟ ꓞꓳ ꓟꓳꓻ ꓠꓬꓲꓽ ꓣꓳ ꓐꓰ ꓠꓱꓸ ꓐꓯꓼ ꓢ ꓣꓳ ꓥꓯ 2022 ꓘꓳꓼ 12 ꓦ ꓟ 11 ꓠꓬꓲ ꓕꓯ ꓥꓪꓸ ꓧꓪ ꓗꓪ ꓙꓰˍ ꓟ ꓓꓰꓽ ꓡꓰ ꓟꓳꓼ ꓡꓰ ꓟ ꓪꓴꓸ ꓠꓬꓲ ꓫꓵꓻ ꓡꓰ ꓟ ꓥ ꓡꓳ ꓐꓰ ꓕꓲ ꓦꓲ ꓢꓴ ꓡꓰ ꓐꓯˍ ꓡꓳ ꓐꓰ ꓢꓷ ꓪ ꓡꓳ꓿ ꓫꓵꓻ ꓡꓰ ꓟ ꓤ ꓑꓸ ꓤ ꓠꓬꓲꓽ ꓣꓳ ꓔꓯ ꓥꓯ ꓠꓯ ꓞꓲꓼ ꓦꓲ ꓞꓳ ꓟꓳꓻ ꓛꓬꓹ ꓔꓶꓸ ꓗꓪ ꓡꓰ ꓙꓱ ꓗꓷ ꓢꓲ ꓝꓮꓲ ꓢ ꓣꓳ ꓔꓯ ꓥꓯ ꓟꓽ ꓧꓪ ꓟꓶˍ ꓢꓲ ꓐꓰ ꓬꓲꓻ ꓙ ꓢꓴ ꓜꓲ ꓪꓴꓻ ꓡꓰ ꓐꓯˍ ꓡꓳ ꓐꓰ ꓢꓷ ꓪ ꓡꓳ꓿